ꓮꓽ ꓙꓵ ꓢꓴ ꓧꓪ ꓧꓪ ꓠꓬꓲꓸ ꓠꓬꓲ ꓟ ꓢꓲ ꓫꓬ ꓕꓳ ꓶ ꓝꓲ ꓔꓯ ꓵ ꓩꓴ ꓡ ꓥꓳ꓿ ꓟ-ꓘꓳ ꓕꓳ ꓶ 7 ꓕꓱ 31 ꓞꓲ ꓗꓪ ꓐꓰ 37 ꓞꓲ ꓗꓪ ꓛꓲ ꓵ ꓥꓳ꓿ ꓗꓳ ꓗꓸ ꓠꓯꓸ ꓬꓰ-ꓢꓴ ꓠꓬ ꓕꓲ ꓬꓰ ꓟꓴ ꓗꓪ ꓐꓰ ꓓꓳ ꓙꓰ ꓢꓲ ꓢꓲ-ꓓꓳ ꓟꓴ ꓐꓰ ꓓꓲ-ꓘ-ꓒꓴ-ꓡꓲ ꓟꓴ ꓗꓪ ꓐꓰ ꓗꓳ ꓡ ꓢꓲ ꓠꓬꓲ ꓖ-ꓡꓲ-ꓡꓰ ꓬꓲ ꓡꓳ ꓐꓱ ꓗꓪ ꓛꓲ ꓬꓰ ꓡꓳ꓿ ꓬꓲ ꓪꓽ ꓡꓰ ꓠꓸ ꓐꓳ ꓢꓴ ꓕꓲ ꓣꓳ ꓬꓰ-ꓢꓴ ꓔꓬ ꓗꓪ ꓧꓳꓽ ꓛꓲ ꓡ ꓢꓲ ꓬꓲ ꓔꓯ ꓡꓯꓼ ꓒꓯꓹ ꓫꓱꓹ ꓖꓶ ꓐꓰ ꓔꓬ ꓡꓳ꓿ ꓬꓰ-ꓢꓴ ꓡꓰ ꓞꓳ ꓜꓴꓻ ꓗꓳ ꓡꓳ ꓗꓪ ꓐꓰ ꓘꓳ ꓫꓵꓽ ꓫꓵꓽ ꓗꓪ ꓬꓲ ꓔꓯ ꓧꓳꓽ ꓙꓰ ꓢꓲ ꓠꓬꓲ ꓬꓲ ꓠꓸ ꓑꓳ ꓗꓪ ꓡꓲ ꓠꓬꓲ ꓗꓸ ꓢꓲ ꓠꓬꓲ ꓟꓶꓽ ꓶꓻ ꓔꓲꓸ ꓢꓲ ꓬꓲ ꓡ ꓛꓲ ꓗꓪ ꓫꓱꓹ ꓖꓶˍ ꓡꓳ꓿ ꓝꓮꓲ ꓟꓴꓽ ꓗꓪ ꓗꓪ ꓡꓳꓸ ꓢꓲ ꓢꓯꓼ ꓓꓽ ꓟ ꓦ ꓢꓲ ꓠꓬꓲ ꓘꓶꓻ ꓩꓴ ꓕ ꓐꓯ ꓖꓶˍ ꓡꓳ꓿ ꓕꓱ ꓟ ꓠꓬ ꓒꓴ ꓡꓰ ꓘꓹ ꓐꓯˍ ꓟ ꓥ ꓡꓳ꓿ ꓖꓳ ꓡꓱ ꓠꓬꓲ ꓬꓲ ꓠꓸ ꓑꓳ ꓒꓴ ꓡ ꓢꓲ ꓠꓬꓲ ꓬꓲ ꓡ ꓛꓶꓽ ꓢꓲ ꓞꓹ ꓟ ꓟꓲ ꓐꓶꓽ ꓡ ꓢꓲ ꓠꓬꓲ ꓫꓵꓽ ꓫꓬꓼ ꓡꓰ ꓫꓸ ꓕꓱ ꓡ ꓡꓳ꓿ ꓬꓰ-ꓢꓴ ꓬꓲ ꓪꓽ ꓔꓯ ꓮꓽ ꓟ ꓔꓯˍ ꓟꓲ ꓕꓽ ꓐꓯ ꓖꓶ ꓐꓰ ꓕꓴ ꓪꓽ ꓖꓶˍ ꓡꓳ꓿ ꓖꓳ ꓡꓱ ꓥ ꓟꓲ ꓬꓲ ꓡꓰ ꓬꓲ ꓪꓽ ꓔꓯ ꓟꓬꓽ ꓠꓬꓲ ꓖꓳ ꓡꓱ ꓕꓴ ꓪꓽ ꓖꓶˍ ꓠꓬꓲ ꓟꓬꓽ ꓠꓬꓲ ꓕꓲ ꓟꓴꓽ ꓕꓲ ꓡꓳ ꓐꓯ ꓒꓬꓱ ꓙꓰˍ ꓡꓳ꓿ ꓞꓳ ꓜꓴꓻ ꓠꓬ ꓓꓴꓽ ꓙꓽ ꓟꓶ ꓖꓴ ꓟꓽ ꓓ ꓡꓰ ꓢꓲ ꓬꓲ ꓬꓰˍ ꓟ ꓠꓽ ꓮꓽ ꓙꓵ ꓡꓱꓸꓼ ꓙꓳˍ ꓟ ꓡꓰ ꓥ ꓐꓷˍ꓾ ꓠꓸ ꓑꓳ ꓔꓯˍ ꓟꓲ ꓑ ꓙꓽ ꓡ ꓝꓲˍ ꓐꓷˍ꓾ ꓞꓳ ꓟꓶ ꓔꓯˍ ꓟꓲ ꓫꓸ ꓕꓱ ꓡ ꓝꓲˍ ꓐꓷˍ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿